ꓮ ꓟꓶ ꓟ ꓜꓶꓻ ꓗꓪ ꓠꓬ ꓞꓲꓼ ꓣꓳˍ ꓕꓯ ꓡꓰ ꓣꓳ ꓘꓹ ꓣꓳ ꓟꓴ ꓗꓪ ꓐꓰ ꓢꓴ ꓟꓴ ꓗꓪ ꓙꓰ ꓢꓲ ꓟꓲ ꓠꓯ ꓢꓷꓸ ꓠꓲꓹ ꓢꓳ ꓠꓹ ꓟ ꓐꓱ ꓶ ꓮ ꓐ ꓮ ꓟ ꓐꓴ ꓡꓰ ꓝꓲ ꓩꓴ ꓖꓶˍ ꓡꓳ꓿ ꓕꓱ ꓡꓱ ꓮ ꓐ ꓮ ꓟ ꓐꓴ ꓐꓰ ꓦ ꓡꓯꓽ ꓧꓳꓽ ꓢꓲ ꓶꓼ ꓤ ꓟꓴ ꓗꓪ ꓢꓷꓸ ꓠꓲꓹ ꓢꓳ ꓔꓬ ꓟ ꓣꓳ ꓤ ꓣꓳ ꓠꓱ ꓐꓴ ꓔꓯ ꓮ ꓡꓲ ꓐꓰ ꓟꓸ ꓖꓶ ꓠ ꓗꓸ ꓡ꓿ ꓞꓲꓼ ꓣꓳˍ ꓟ ꓕꓲ ꓙꓵꓹ ꓗꓪ ꓦꓲ ꓘꓴꓽ ꓗꓪ ꓮ ꓐ ꓮ ꓟ ꓐꓴ ꓐꓰ ꓕꓲ ꓠꓲꓹ ꓕꓲ ꓪꓺꓼ ꓔꓬ ꓕꓯ ꓬꓲ ꓪꓽ ꓙꓽ ꓟꓶˍ ꓟ ꓓꓴꓽ ꓙꓽ ꓚꓱꓹ ꓮꓽ ꓙꓵ ꓔꓯ ꓮ ꓐ ꓮ ꓟ ꓣꓱꓽ ꓢꓴ ꓐꓴ ꓢꓷꓸ ꓠ ꓗꓸ ꓡꓳ꓿ ꓕꓲ ꓠꓬꓲ ꓡꓰ ꓕꓲ ꓠꓬꓲ ꓜꓽˍ ꓟ ꓜꓽ ꓫꓵꓽ ꓜꓽ ꓙꓰ ꓕꓱ ꓟ ꓔꓯ ꓥ ꓟꓲ ꓧꓪꓽ ꓖꓳ ꓓꓴ ꓐꓱ ꓶ ꓙꓲ ꓖꓴ ꓙꓳ ꓙꓳˍ ꓜꓽ ꓠꓹ ꓟ ꓟꓸ ꓖꓶ ꓠ ꓗꓸ ꓡꓳ꓿ ꓙꓲˍ ꓟ ꓚꓱꓹ ꓔꓯ ꓞꓳ ꓫꓱꓽ ꓐ ꓡ ꓠꓹ ꓟ ꓐꓱ ꓶ ꓕꓳ ꓶ ꓮ ꓟꓬꓹ ꓵ ꓠꓹ ꓟ ꓥ ꓟꓲ ꓟꓸ ꓖꓶ ꓠ ꓗꓸ ꓡꓳ꓿ ꓣꓳ ꓤ ꓣꓳ ꓠꓱ ꓐꓰ ꓕꓲ ꓠꓲꓹ ꓕꓲ ꓪꓺꓼ ꓔꓬ ꓟ ꓦꓰꓼ ꓠꓬꓲ ꓗꓪ ꓣꓳ ꓤ ꓣꓳ ꓠꓱ ꓣꓳ ꓔꓯ ꓙꓲ ꓡ ꓠꓹ ꓟ ꓦ ꓡꓱ ꓡ ꓠꓹ ꓟ ꓚꓲ ꓛꓬ ꓢꓯꓼ ꓪꓽ ꓔꓯ ꓦ ꓡꓱ ꓗꓴꓸ ꓠꓹ ꓟ ꓐꓱ ꓶ ꓬꓲꓻ ꓖꓶ ꓠ ꓗꓸ ꓡꓳ꓿ ꓖꓳ ꓕꓯ ꓢꓲ ꓶꓻ ꓤ ꓟꓴꓽ ꓗꓪ ꓬꓲ ꓕꓲ ꓣꓳˍ ꓡꓰ ꓢꓷꓸ ꓠꓲꓹ ꓢꓳ ꓙꓰˍ ꓕꓯ ꓬꓲ ꓚꓲ ꓛꓬ ꓦ ꓡꓱ ꓢꓲ ꓢꓯꓼ ꓕꓴ ꓡ ꓥꓳ꓿ ꓕꓲ ꓐꓱ ꓮ ꓐ ꓮ ꓟ ꓣꓱꓽ ꓢꓴ ꓐꓴ ꓠꓬ ꓬꓲ ꓪꓽ ꓙꓽ ꓟꓶˍ ꓪꓽ ꓡꓰ ꓬꓲꓻ ꓝꓲ ꓠꓲꓹ ꓫꓵˍ ꓡꓳ꓿ ꓕꓱ ꓟ ꓠꓬ ꓟꓽ ꓜꓳ꓿ ꓤ ꓠꓱ ꓤ ꓕꓲ ꓣꓳ ꓠꓯꓸ ꓘꓴꓽ ꓗꓪ ꓬꓲ ꓪꓽ ꓬꓲꓻ ꓐ ꓡ ꓟ ꓬꓲꓻ ꓘꓴꓽˍ ꓟ ꓬꓲꓻ ꓟꓽ ꓐ ꓡ ꓟ ꓔꓯ ꓬꓲ ꓪꓽ ꓢꓷꓸ ꓔ ꓡꓳ꓿ ꓶꓻ ꓤ ꓟꓴꓽ ꓗꓪ ꓕꓳ ꓶ ꓢꓳ ꓔꓬ ꓢꓴ ꓠꓬ ꓫꓸ ꓓꓴ ꓕꓲ ꓫꓵꓽ ꓫꓵꓽ ꓔꓳꓹ ꓜꓳꓽ ꓡ ꓕꓯ ꓬꓲ ꓪꓽ ꓚꓲ ꓛꓬ ꓫꓵꓽ ꓪꓴꓻ ꓕꓱ ꓟ ꓔꓯ ꓮ ꓡꓲ ꓐꓰ ꓬꓰ ꓠꓯꓹ ꓟ ꓢꓷꓸ ꓡ ꓡꓳ꓿ ꓠꓱꓸ ꓐꓯꓼ ꓢꓴ ꓔꓯ ꓟꓽ ꓦ ꓡꓱ ꓡꓱ ꓚꓲ ꓛꓬ ꓢꓯꓼ ꓪꓽ ꓔꓯ ꓦ ꓡꓱ ꓗꓴꓸ ꓢꓴ ꓒꓬꓱꓼ ꓡ ꓡꓳ꓿ ꓖꓳ ꓟ ꓡꓰ ꓐꓰ ꓟꓽ ꓞꓲ ꓙꓳꓽ ꓦꓲ ꓗꓪ ꓟꓸ ꓔ ꓟ ꓢꓷꓸ ꓠꓲꓹ ꓡꓰ ꓟꓽ ꓞꓲ ꓚꓳ ꓡꓳ ꓡꓳ ꓗꓪ ꓟ ꓢꓷꓸ ꓫꓵꓽ ꓢꓷꓸ ꓙꓵꓽ ꓮ ꓟꓬꓹ ꓔꓯ ꓥ ꓟꓲ ꓢꓷꓸ ꓡ ꓡꓳ꓿ ꓕꓱ ꓡꓱ ꓶꓻ ꓤ ꓟꓴꓽ ꓗꓪ ꓔꓬ ꓟ ꓦꓬꓼ ꓠꓬꓲ ꓟꓶ ꓫꓵꓻ ꓡ ꓕꓯ ꓣꓳꓽ ꓘꓹ ꓗꓪ ꓔꓬ ꓕꓯ ꓮ ꓡꓲ ꓫꓵꓽ ꓠꓬ ꓙꓲ ꓖꓴ ꓙꓳˍ ꓟ ꓟꓽ ꓙꓳˍ ꓟ ꓶꓻ ꓤ ꓟꓴꓽ ꓗꓪ ꓔꓬ ꓕꓯ ꓮ ꓡꓲ ꓫꓵꓽ ꓢꓷꓸ ꓠꓲꓹ ꓢꓷꓸ ꓡ ꓟ ꓔꓯ ꓔꓯ ꓗꓴ ꓡ ꓡꓳ꓿ ꓬꓲ ꓪꓽ ꓜꓶꓻ ꓐꓱ ꓶ ꓔꓶ ꓙꓱꓼ ꓕꓲ ꓟ ꓛꓬ ꓢꓲ ꓢꓯꓼ ꓕꓴ ꓙꓰ ꓡ ꓥꓳ꓿ ꓢꓴ ꓐꓲ ꓔꓯ ꓡꓰ ꓧꓳꓽˍ ꓟ ꓟꓬꓱꓽ ꓬꓲ ꓔꓯ ꓡꓰ ꓧꓳꓽˍ ꓟ ꓕꓱ ꓡꓱ ꓬꓰˍ ꓟ ꓠꓬ ꓙꓲˍ ꓟ ꓬꓲ ꓚꓱꓹ ꓥ ꓡꓳ꓿ ꓮ ꓡꓲ ꓫꓵꓽ ꓗꓪ ꓥ ꓟꓲ ꓙꓲˍ ꓟ ꓟꓽ ꓙꓲˍ ꓟ ꓠꓬ ꓙꓳˍ ꓡꓳ꓿ ꓮ ꓟꓶ ꓞꓲꓼ ꓣꓳˍ ꓟ ꓕꓲ ꓙꓵꓹ ꓗꓪ ꓮ ꓐ ꓮ ꓟ ꓐꓴ ꓐꓰ ꓕꓲ ꓠꓲꓹ ꓕꓲ ꓪꓺꓼ ꓔꓬ ꓟ ꓪꓺˍ ꓟ ꓦꓬꓼ ꓠꓬꓲ ꓗꓪ ꓦꓲ ꓘꓴꓽ ꓗꓪ ꓡꓽ ꓙꓰ ꓠꓲꓹ ꓫꓵˍ ꓟ ꓦꓲ ꓘꓴꓽ ꓗꓪ ꓢꓲꓽ ꓙꓰˍ ꓟ ꓬꓲ ꓙꓵꓻ ꓥ ꓟꓲ ꓙꓳˍ ꓡꓳ꓿ ꓔꓯ ꓥꓳꓽ ꓐꓯ ꓠꓬ ꓒꓴ ꓣꓱꓽ ꓓꓴ ꓟꓽ ꓙꓳˍ ꓟ ꓕꓲ ꓙꓵꓹ ꓗꓪ ꓫꓸ ꓓꓴ ꓔꓳꓹ ꓜꓳꓽˍ ꓟ ꓕꓲ ꓙꓵꓹ ꓕꓯ ꓦꓲ ꓘꓴꓽ ꓗꓪ ꓢꓲꓽ ꓙꓰˍ ꓟ ꓥ ꓡꓳ꓿ ꓶꓻ ꓤ ꓟꓴꓽ ꓗꓪ ꓢꓷꓸ ꓠꓲꓹ ꓢꓳ ꓔꓬ ꓢꓴ ꓪꓴꓽ ꓠꓬ ꓕꓳ ꓶ ꓥ ꓟꓲ ꓢꓳ ꓠ ꓡꓳ꓿ ꓠꓲꓹ ꓟ ꓥ ꓟꓲ ꓫꓸ ꓜꓽ ꓓꓴ ꓖꓪꓽ ꓓꓴ ꓙꓲ ꓙꓲ ꓡ ꓡ ꓮꓽ ꓙꓵ ꓬꓰ ꓠ ꓗꓹ ꓟ ꓪꓴꓸ ꓠꓬꓲ ꓗꓹ ꓟ ꓛꓲ ꓓꓴ ꓔꓳ ꓜꓳꓽ ꓡ ꓥꓳ꓿ ꓤ ꓠꓱ ꓤ ꓐꓴ ꓠꓯꓸꓼ ꓗꓪ ꓔꓳ ꓜꓳꓽ ꓡ ꓟ ꓫꓵꓽ ꓪꓴ ꓮꓽ ꓙꓵ ꓔꓯ ꓞꓳ ꓟꓳꓽ ꓕꓲ ꓣꓳˍ ꓡꓰ ꓬꓰ ꓠ ꓗꓹ ꓡ ꓡꓳ꓿ ꓦꓲ ꓘꓴꓽ ꓗꓪ ꓔꓬ ꓕꓯ ꓔꓳ ꓜꓳꓽ ꓡ ꓟ ꓫꓵꓽ ꓪꓴ ꓮꓽ ꓙꓵ ꓔꓯ ꓮ ꓐ ꓮ ꓟ ꓡꓰ ꓬꓲꓻ ꓙ ꓖꓶ ꓡ ꓡꓳ꓿ ꓖꓳ ꓡꓱ ꓐꓯ ꓥ ꓟꓲ ꓦꓲ ꓘꓴꓽ ꓗꓪ ꓔꓬ ꓟ ꓕꓲ ꓙꓵꓹ ꓗꓪ ꓕꓱ ꓡꓱ ꓫꓵꓽ ꓫꓵꓽ ꓪꓴ ꓮꓽ ꓙꓵ ꓔꓯ ꓡꓲꓹ ꓙꓰ ꓐ ꓡ ꓠꓹ ꓟ ꓜꓲꓽ ꓘꓴ ꓠꓲꓹ ꓙꓳˍ ꓠꓹ ꓟ ꓟꓸ ꓖꓶ ꓕꓯ ꓠꓬ ꓟꓽ ꓛꓵ꓿ ꓦꓲ ꓘꓴꓽ ꓗꓪ ꓔꓬ ꓟ ꓕꓲ ꓙꓵꓹ ꓗꓪ ꓢꓴ ꓔꓯ ꓠꓲꓹ ꓠꓴ ꓗꓴꓸ ꓠꓹ ꓟ ꓬꓲꓻ ꓙ ꓗꓴꓸ ꓠꓹ ꓟ ꓞꓳ ꓒꓴꓽ ꓗꓴꓸ ꓠꓹ ꓟ ꓟꓲ ꓟꓸ ꓖꓶ ꓠ ꓗꓹ ꓡꓳ꓿ ꓮ ꓐ ꓮ ꓟ ꓣꓱꓽ ꓢꓴ ꓐꓴ ꓥ ꓟꓲ ꓥꓪ ꓤ ꓥꓪ ꓠꓱ ꓮꓸ ꓫꓵ ꓬꓰ ꓠꓯꓹ ꓥ ꓢꓶ ꓧꓪꓽ ꓗꓳ ꓓꓱ ꓔꓬ ꓢ ꓥ ꓢꓶ ꓢꓷꓸ ꓠꓲꓹ ꓢꓯꓼ ꓕꓴˍ ꓥ ꓢꓶ ꓕꓱ ꓡꓱ ꓐꓰ ꓢꓷꓸ ꓠꓲꓹ ꓫꓵˍ ꓟ ꓦꓰꓼ ꓠꓬꓲˍ ꓟꓲ ꓮ ꓟꓬꓹ ꓙꓳˍ ꓐꓷˍ ꓥꓳ꓿ ꓮ ꓟꓶ ꓟ ꓜꓶꓻ ꓗꓪ ꓠꓬ ꓩꓳꓸ ꓮ ꓟꓬꓹ ꓙꓳˍ ꓡ ꓟ ꓪꓴꓸ ꓠꓬꓲ ꓬꓲ ꓙꓵꓹ ꓗꓷ ꓢꓲ ꓬꓲ ꓪꓽ ꓔꓯ ꓩꓳꓸ ꓗꓪ ꓐꓰ ꓫꓸ ꓪ ꓕꓱ ꓖꓶ꓿ ꓕꓱ ꓡꓱ ꓬꓰ ꓖꓶˍ ꓟ ꓠꓬ ꓬꓲ ꓪꓽ ꓐꓱ ꓶ ꓢꓯꓼ ꓪꓽ ꓟꓬꓽ ꓠꓬꓲ ꓪꓽ ꓡ ꓝꓲˍ ꓟ ꓥ ꓡꓳ꓿ ꓶꓼ ꓤ ꓟꓴꓽ ꓗꓪ ꓔꓬ ꓢꓲ ꓢꓷꓸ ꓠꓲꓹ ꓞꓳ ꓔꓬ ꓥ ꓟꓲ ꓬꓲ ꓪꓽ ꓐꓰ ꓮ ꓕꓯ ꓥ ꓟꓲ ꓙꓽ ꓡꓯꓽ ꓧꓳꓽ ꓠ ꓗꓹ ꓡꓳ꓿ ꓬꓲ ꓪꓽ ꓡꓰ ꓬꓰˍ ꓟ ꓟꓬꓱꓽ ꓮꓽ ꓙꓵ ꓔꓯ ꓟꓬꓱꓽ ꓓꓳꓽ ꓖꓶ ꓠ ꓗꓹ ꓡꓳ꓿ ꓮ ꓐ ꓮ ꓟ ꓣꓱꓽ ꓢꓴ ꓐꓴ ꓠꓬ ꓣꓳ ꓤ ꓣꓳ ꓠꓱ ꓔꓯ ꓮ ꓕꓯ ꓥ ꓟꓲ ꓠꓲꓹ ꓠꓴˍ ꓡꓳ ꓐꓯˍ ꓟ ꓔꓯ ꓢꓷꓸ ꓡꓰ ꓝꓲ ꓠꓹ ꓟ ꓐꓱ ꓶ ꓬꓰ ꓖꓶ ꓠ ꓗꓹ ꓡꓳ꓿ ꓤ ꓠꓱ ꓤ ꓐꓰ ꓫꓸ ꓪ ꓕꓱˍ ꓕꓯ ꓠꓲꓹ ꓠꓴˍ ꓡꓳ ꓐꓯˍ ꓟ ꓫꓸ ꓪ ꓔꓯ ꓕꓱ ꓖꓶ ꓠꓹ ꓟ ꓟꓬꓽ ꓠꓬꓲ ꓣꓳ ꓙꓰˍ ꓡꓳ꓿ ꓤ ꓠꓱ ꓤ ꓐꓴ ꓠꓬ ꓮ ꓐ ꓮ ꓟ ꓗꓪ ꓐꓰ ꓟꓬꓱꓽ ꓓꓳꓽ ꓖꓶ ꓡ ꓟ ꓢꓯꓼ ꓪꓽ ꓖꓶ ꓡ ꓟ ꓔꓯ ꓮꓽ ꓘꓶꓸ ꓠꓲꓹ ꓠꓴˍ ꓡꓳ꓿ ꓬꓲ ꓪꓽ ꓮꓸ ꓫꓵ ꓟꓬꓱꓽ ꓬꓰ ꓔꓬ ꓥ ꓟꓲ ꓬꓲ ꓪꓽ ꓒ ꓕꓲ ꓗꓪ ꓮ ꓐ ꓮ ꓟ ꓔꓬ ꓡꓳ ꓐꓰ ꓙꓽ ꓟꓶ ꓡꓰ ꓠꓹ ꓟ ꓢꓯꓼ ꓕꓴ ꓙꓰ ꓡꓯ ꓐꓰ ꓮ ꓐ ꓮ ꓟ ꓣꓱꓽ ꓢꓴ ꓐꓴ ꓔꓯ ꓢꓯꓼ ꓖꓶ ꓩꓴ ꓡ ꓥꓳ꓿ ꓮꓽ ꓙꓵ ꓢꓴ ꓔꓯ ꓧꓪ ꓧꓪ꓿